ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱ ꓡꓲ-ꓢꓴ ꓢꓰꓽ ꓔꓯ ꓠ ꓠꓹ ꓢꓲ ꓖꓶ ꓓꓴ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓠꓽ ꓡꓲ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓕꓳ ꓶ ꓓꓵ ꓕꓽ ꓟ ꓫꓬ ꓕꓱ ꓟ ꓢꓲ ꓫꓬ ꓕꓳ ꓶ ꓗꓪ ꓟ ꓡꓴ ꓒꓬꓱ ꓚꓱꓹ ꓐꓰ ꓟꓴ ꓗꓪ ꓡꓲ ꓫꓴ ꓪꓴ ꓔꓯ ꓣꓳ ꓐꓴ ꓠ ꓠꓹ ꓪ ꓓꓴ ꓥꓳ꓿ ꓔ ꓪꓴꓸ ꓠꓬ ꓔꓲ ꓒ ꓮꓳ-ꓖꓷ-ꓢꓲ-ꓔꓲ ꓛꓳ ꓢꓲ ꓗꓪ ꓐꓰ ꓠꓬꓲ ꓠꓬꓲ ꓟ ꓢꓲ ꓫꓬ ꓕꓳ ꓶ ꓝꓲ ꓗꓪ ꓐꓰ ꓢꓰꓼ ꓖꓴ ꓩꓴ ꓡ ꓥꓳ꓿ ꓠ ꓠꓹ ꓘꓳ ꓣꓴ ꓢꓴ ꓦ ꓢꓰꓼ ꓪ ꓣꓳ ꓓꓴ ꓬꓲ ꓡꓯ꓿ ꓢꓲ ꓫꓬ ꓕꓳ ꓶ ꓔꓯ ꓣꓳ ꓕꓲ ꓑ ꓤ ꓠ ꓠꓹ ꓓꓴ ꓬꓲ ꓡꓯ꓿ ꓟ-ꓕꓲ-ꓕꓳ 18 ꓕꓱ 21 ꓝꓲ ꓗꓪ ꓝꓲ ꓠꓬꓲ ꓣꓳ 35 ꓝꓲ ꓗꓪ ꓝꓲ ꓣꓳ ꓵ ꓟ ꓥꓳ꓿ ꓖꓳ ꓗꓸ ꓠꓯ ꓒꓲ-ꓕꓱ ꓠꓬ ꓬꓰ-ꓢꓴ ꓔꓯ ꓡ ꓢꓲ ꓢꓲ ꓒꓽꓳ꓾ ꓥꓪ ꓬꓲꓼ ꓥꓪ ꓠꓬꓲ ꓥꓪ ꓔꓯ ꓛꓬ ꓡ ꓠꓬ ꓥꓪ ꓬꓲ ꓔꓯ ꓮ ꓟꓬ ꓧꓪ ꓖꓽ ꓖꓶ ꓠꓯꓹ ꓡ꓿ ꓫꓵꓽ ꓧꓪꓹ ꓞꓲ ꓖꓽ ꓖꓶ ꓗꓷ ꓠꓬ ꓡꓳꓼ ꓥꓳ ꓪ ꓐꓰ ꓠ ꓠꓬꓲ ꓡꓳ꓿ ꓬꓰ-ꓢꓴ ꓡꓰ ꓬꓲ ꓔꓯ ꓠꓴ ꓔꓯ ꓥꓪ ꓫꓵꓽ ꓧꓪꓹ ꓡꓰ ꓟꓽ ꓐꓯ꓾ ꓫꓵꓽ ꓧꓪꓹ ꓟ 70 ꓧꓪꓹ ꓟꓲ ꓖꓽ ꓖꓶ꓿ ꓮ ꓡꓲꓳ ꓐꓯ ꓠꓬ ꓪꓴ-ꓢ ꓗꓴꓷꓼ ꓠꓽ ꓪ ꓕꓲ ꓕꓲ ꓜꓳ ꓬꓲ ꓚꓳ ꓑꓸ ꓐꓴ ꓐꓰ ꓶꓻ ꓡꓯꓼ ꓢꓪꓸ ꓠꓲꓹ ꓫꓵˍ ꓟ ꓡꓰ ꓐꓰ ꓗꓹ ꓡꓳ ꓐꓰ ꓐꓯˍ ꓟ ꓢꓲ ꓫꓬ ꓕꓳ ꓔꓯ ꓣꓳ ꓐ ꓙꓽ ꓪ ꓟ ꓥꓳ꓿ ꓠꓬꓲ ꓠꓬꓲ ꓟ ꓢꓲ ꓫꓬ ꓕꓳ ꓶ ꓶꓼ ꓓꓳ ꓫꓱꓹ ꓓꓳ ꓐꓯ ꓬꓰ-ꓢꓴ ꓡꓰ ꓣꓳ ꓔꓯ ꓣꓳ ꓔꓯ ꓛꓬ ꓡ ꓢꓴ ꓔꓯ ꓝꓴꓲ ꓖꓽ ꓖꓶˍ ꓟ ꓠꓬ ꓮ ꓕꓯ ꓕꓲ ꓞꓲꓼ ꓗꓪ ꓥ ꓟꓲ ꓖꓽ ꓖꓶ ꓪ ꓟ ꓥ ꓡꓳ꓿ ꓢꓲ ꓫꓬ ꓕꓳ ꓶ ꓔꓯ ꓣꓳ ꓠ ꓠꓹ ꓓꓴ ꓬꓲ ꓡꓯ꓿ ꓪꓴ-ꓢ ꓡꓰ ꓣꓳ ꓔꓯ ꓐꓯˍ ꓟ ꓠꓬ ꓬꓰ-ꓢꓴ ꓔꓯ ꓟꓽ ꓢꓸ ꓔꓳ ꓔꓳ ꓐꓰ ꓮ ꓟꓬ ꓧꓪ ꓖꓽ ꓖꓶ ꓠꓯꓹ ꓟ ꓐꓰ ꓠ ꓠꓬꓲ ꓔ ꓟ ꓟꓲ ꓥ ꓡꓳ꓿ ꓒꓲ-ꓕꓱ ꓕꓲ ꓣꓳ ꓡꓰ ꓬꓰ-ꓢꓴ ꓔꓯ ꓠ ꓠꓬꓲ ꓑꓶꓸ ꓟ ꓥ ꓡꓳ꓿ ꓒꓲ-ꓕꓱ ꓬꓲ ꓬꓲ ꓗꓳꓸ ꓡ ꓟ ꓡꓰ ꓐꓰ ꓣꓳ ꓥ ꓟꓲ ꓣꓳ ꓔꓯ ꓫꓬꓻ ꓢꓴ ꓔꓯ ꓖꓳ ꓟ ꓡꓰ ꓐꓰ ꓕꓲ ꓡꓰ ꓠ ꓠꓬꓲ ꓗꓪ ꓡꓳ꓿ ꓣꓳ ꓕꓲ ꓣꓳ ꓞꓳ ꓕꓲ ꓣꓳ ꓬꓲ ꓚꓳ ꓬꓲ ꓛꓬ ꓗꓷ ꓕꓯ ꓬꓲ ꓪꓽ ꓝꓴꓲ ꓔꓯ ꓖꓽ ꓖꓶ ꓠꓹ ꓟ ꓮꓽ ꓘꓶꓸ ꓢꓸ ꓡꓳ꓿ ꓕꓲ ꓣꓳ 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 ꓔꓯ ꓛꓬ ꓡ ꓕꓯ ꓬꓲ ꓔꓯ ꓝꓴꓲ ꓖꓽ ꓖꓶ ꓟ ꓠꓬ ꓣꓳ ꓠꓲꓹ ꓟ ꓠꓯꓸꓼ ꓗꓪ ꓫꓬꓼ ꓕꓱ ꓢꓸ ꓟ ꓕꓲ ꓫꓵꓽ ꓟꓲ ꓥ ꓡꓳ꓿ ꓣꓳ ꓠꓲꓹ ꓟ ꓠꓯꓸꓼ ꓗꓪ ꓐꓰ ꓮꓽ ꓝꓲꓸ ꓞꓲ ꓝꓴꓲ ꓖꓽ ꓖꓶ ꓟꓶ ꓗꓷ ꓕꓯ ꓠꓽ ꓪꓴ-ꓢ ꓬꓲ ꓫꓱꓸ ꓤ ꓠꓲꓹ ꓐꓰ ꓬꓲ ꓙ ꓣꓳ ꓠꓲꓹ ꓬꓲ ꓠꓱ ꓠꓲꓹ ꓠꓯꓸꓼ ꓗꓪ ꓣꓳ ꓫꓸ ꓔꓬ ꓟ ꓥꓳ꓿ ꓖꓳ ꓡꓱ ꓫꓬꓼ ꓕꓱ ꓞꓳ ꓙꓳˍ ꓟ ꓗꓪ ꓠꓽ ꓮꓽ ꓘꓶꓸ ꓢꓸ ꓡꓳ ꓫꓵꓽ ꓥꓳ꓿ ꓖꓳ ꓡꓱ ꓠꓬ ꓣꓳ ꓡꓰ ꓢꓴ ꓔꓯ ꓬꓰ-ꓢꓴ ꓬꓲ ꓝꓴꓲ ꓖꓽ ꓖꓶˍ ꓟ ꓡꓰ ꓐꓰ ꓣꓳ ꓥ ꓟꓲ ꓝꓴꓲ ꓖꓽ ꓖꓶ ꓗꓪ ꓟ ꓠꓲꓹ ꓟ ꓣꓳ ꓠ ꓗꓹ ꓡꓳ꓿ ꓕꓱ ꓟ ꓠꓬ ꓬꓲ ꓪꓴꓸ ꓞꓲ ꓦ ꓕꓲ ꓦ ꓟ ꓥ ꓡꓳ꓿ ꓠꓬꓲ ꓠꓬꓲ ꓟ ꓬꓲꓼ ꓤ ꓠꓬꓲ ꓤ ꓐꓴ ꓢꓴ ꓔꓯ ꓣꓳ ꓝꓴꓲ ꓖꓽ ꓖꓶˍ ꓕꓯ ꓠꓬ ꓣꓳ ꓫꓬꓼ ꓕꓱ ꓢꓲ ꓠꓲꓹ ꓟ ꓜꓳꓽ ꓜꓳꓽ ꓡꓰ ꓝꓴꓲ ꓖꓽ ꓖꓶˍ ꓕꓯ ꓣꓳ ꓠꓲꓹ ꓟ ꓠꓯꓸꓼ ꓗꓪ ꓢꓴ ꓔꓯ ꓞꓳ ꓔ ꓟ ꓟꓽ ꓥ ꓥ꓿ ꓣꓳ ꓚꓲ ꓛꓬ ꓠꓲꓹ ꓟ ꓠꓯꓸꓼ ꓗꓪ ꓩꓴ ꓗꓷ ꓟ ꓥ ꓡꓳ꓿ ꓣꓳ ꓚꓲ ꓛꓬ ꓠꓯꓸꓼ ꓗꓪ ꓬꓲ ꓔꓯ ꓣꓳ ꓩꓴ ꓗꓷ ꓟ ꓟꓲ ꓥ ꓡꓳ꓿ ꓖꓳ ꓡꓱ ꓥ ꓟꓲ ꓠꓴ ꓪꓽ ꓚꓳ ꓪꓴꓸ ꓙꓲꓽ ꓪꓽ ꓕꓱ ꓟ ꓔꓯ ꓧꓪꓽ ꓗꓳ ꓓꓱ ꓦꓯꓸ ꓠꓲꓹ ꓙꓲꓽˍ ꓟ ꓬꓲ ꓚꓱꓹ ꓝꓲˍ ꓠꓹ ꓟ ꓟꓽ ꓗꓷ ꓡꓰ ꓝꓲ ꓝꓲ ꓠꓴ ꓪꓽ ꓠꓬ ꓠꓵꓻ ꓠꓲꓹ ꓡꓰ ꓣꓱꓽ ꓙ ꓡꓯꓽ ꓘꓳ ꓐꓰ ꓖ-ꓡꓯ-ꓕꓲ-ꓬ 5 ꓕꓱ 13 ꓝꓲꓸ ꓗꓪ ꓐꓯ ꓔ ꓡꓳ꓿ ꓠꓲꓹ ꓠꓵˍ ꓟ ꓬꓲꓼ ꓤ ꓠꓬꓲ ꓤ ꓐꓴ꓾ ꓣꓳ ꓥ ꓟꓲ ꓪꓴ-ꓢ ꓬꓲ ꓠꓵꓻ ꓠꓲꓹ ꓠꓯꓸꓼ ꓗꓪ ꓫꓬꓼ ꓜꓴ ꓪꓽ ꓠꓬꓲ ꓢꓴ ꓒꓬꓱꓼ ꓡ ꓝꓲ ꓢꓲ ꓠꓬꓲ ꓪꓴ-ꓢ ꓬꓲ ꓣꓳ ꓛꓰꓽ ꓔꓯ ꓘꓳ ꓣꓴ ꓒꓵꓽˍ ꓟ ꓢꓲ ꓤ ꓐꓴ ꓒꓬꓱꓼ ꓡ ꓝꓲ ꓠꓹ ꓟ ꓫꓬꓼ ꓕꓵꓼ ꓡꓯ꓿ ꓟ-ꓕꓲ-ꓕꓴ ꓶ 18 ꓕꓱ 35 ꓝꓲꓸ ꓗꓪ ꓠꓴ ꓪꓽ ꓮꓽ ꓟ ꓥ ꓟꓲ ꓠꓲꓹ ꓟ ꓠꓯꓸꓼ ꓗꓪ ꓐꓰ ꓠꓴ ꓬꓲꓼ ꓠꓴ ꓠꓬꓲ ꓔꓯ ꓟꓽ ꓖꓽ ꓖꓶˍ ꓠꓬ ꓟꓴꓽ ꓗꓪ ꓗꓪ ꓔꓬ ꓟ ꓥꓪꓽ ꓐꓹ ꓐ ꓟꓲ ꓖꓳ ꓟ ꓡꓰ ꓐꓰ ꓠꓴ ꓪꓽ ꓔꓯ ꓬꓲꓼ ꓖꓶ ꓡ ꓥꓳ ꓐꓯˍ ꓡꓳ꓿ ꓪꓴ-ꓢ ꓣꓳ ꓔꓯ ꓝꓴꓲ ꓖꓶ ꓖꓶˍ ꓟ ꓠꓬ ꓣꓳ ꓬꓲ ꓣꓱꓽ ꓛꓰ ꓒ ꓐꓲ ꓒ ꓡꓶꓽ ꓘꓳ ꓣꓴ ꓟꓶˍ ꓟ ꓡꓰ ꓐꓰ ꓣꓳ ꓔꓯ ꓛꓬ ꓡ ꓢꓴ ꓔꓯ ꓝꓴꓲ ꓖꓶ ꓖꓶ ꓠꓹ ꓟ ꓪꓴ-ꓢ ꓡꓰ ꓣꓳ ꓔꓯ ꓘꓴ ꓔ ꓟ ꓥꓳ꓿ ꓠꓬꓲꓸ ꓠꓬꓲ ꓣꓳ ꓓꓵꓽ ꓙꓽ ꓠꓬꓲ ꓡꓯ꓿ ꓠꓬꓲꓸ ꓠꓬꓲ ꓥꓪ ꓮꓽ ꓟ ꓔꓯ ꓝꓴꓲ ꓖꓶ ꓖꓶ ꓪ ꓡ꓿ ꓕꓲ ꓣꓳ ꓣꓳ ꓔꓯ ꓥ ꓡ꓿ ꓥ ꓠꓬ ꓪꓴ-ꓢ ꓬꓲ ꓚꓰꓼ ꓔ ꓟ ꓕꓲ ꓫꓵꓽ ꓫꓵꓽ ꓔꓯ ꓥ ꓡ꓿ ꓣꓳ ꓚꓲ ꓛꓬ ꓚꓳ ꓚꓲ ꓛꓬ ꓔꓯ ꓝꓴꓲ ꓖꓶ ꓖꓶ ꓠꓹ ꓟ ꓟꓲ ꓥ ꓡꓳ ꓐꓰ ꓠ ꓠꓬꓲ ꓓꓴ ꓓꓵꓽ ꓙꓽ ꓠꓬꓲ ꓓꓴ ꓟꓲ ꓥ ꓡꓳ꓿ ꓣꓳ ꓟꓲ ꓠꓯ ꓕꓱ ꓟ ꓠꓯꓸꓼ ꓗꓪ ꓫꓸ ꓔꓬ ꓕꓯ ꓣꓳ ꓔꓯ ꓛꓬ ꓡ ꓢꓴ ꓔꓯ ꓝꓴꓲ ꓖꓶ ꓖꓶ ꓠꓹ ꓟ ꓥꓳ꓿ ꓖꓳ ꓡꓱ ꓢꓲ ꓕꓲ ꓣꓳ ꓞꓳ ꓕꓲ ꓣꓳ ꓝꓴꓲ ꓖꓶ ꓖꓶ ꓠꓯꓹ ꓡꓳ꓿ ꓮꓽ ꓙꓵ ꓢꓴ ꓕꓲ ꓣꓳ ꓞꓳ ꓕꓲ ꓣꓳ ꓝꓴꓲ ꓖꓶ ꓖꓶ ꓐ ꓡ ꓠꓹ ꓟ ꓫꓬꓼ ꓕꓵꓼ ꓙꓰ ꓡꓯ꓿ ꓪꓴ-ꓢ ꓡꓰ ꓣꓳ ꓔꓯ ꓝꓴꓲ ꓖꓶ ꓖꓶ ꓟ ꓡꓰ ꓐꓰ ꓣꓳ ꓥ ꓟꓲ ꓕꓲ ꓣꓳ ꓞꓳ ꓕꓲ ꓣꓳ ꓫꓱꓸ ꓤ ꓢꓲ ꓕꓲ ꓣꓳ ꓞꓳ ꓕꓲ ꓣꓳ ꓠꓲꓹ ꓠꓵ ꓢꓲ ꓪꓴ-ꓢ ꓡꓯꓼ ꓪ ꓟꓶ ꓠꓹ ꓟ ꓪꓴ-ꓢ ꓬꓲ ꓠꓵꓻ ꓠꓲꓹ ꓠꓯꓸꓼ ꓗꓪ ꓣꓳ ꓣꓽ ꓫꓱꓹ ꓤ ꓶꓼ ꓓꓰ ꓪꓽ ꓘꓴ ꓢꓲ ꓠꓬꓲ ꓮꓽ ꓙꓵ ꓢꓴ ꓫꓬꓼ ꓕꓵꓼ ꓙꓰ ꓡꓯ꓿ ꓙꓲ-ꓢꓴ ꓔꓯ ꓧꓪꓸ ꓧꓪ꓿ ꓕꓱ ꓕꓲ ꓐꓽ ꓗꓪ ꓠꓬ ꓔꓲ ꓒ ꓙꓳ ꓢꓲ ꓛꓳ ꓔ ꓡꓰ ꓐꓰ ꓟꓽ ꓖꓶ ꓡ ꓟ ꓫꓸ ꓕꓱ ꓟ ꓚꓱꓹ ꓔꓯ ꓠ ꓠꓹ ꓘꓳ ꓣꓴ ꓓꓴ ꓬꓰ ꓡꓯ꓿ ꓬꓲꓼ ꓤ ꓠꓬꓲ ꓤ ꓐꓴ ꓧꓪꓸ ꓧꓪ꓿ ꓕꓱ ꓕꓲ ꓠꓽ ꓢ ꓢꓴ ꓟꓴ ꓢꓴ ꓐꓰ ꓢ ꓪꓽ ꓕꓱ ꓗꓪ ꓠꓬ ꓢ ꓢꓴ ꓟꓴ ꓢꓴ ꓔꓯ ꓬꓰ ꓙ ꓟ ꓠꓬ ꓟꓽ ꓬꓰ ꓟꓽ ꓓ ꓫꓵꓽ ꓕꓲ ꓟꓬꓱꓽ ꓥ ꓡ꓿ ꓟꓽ ꓥ ꓠꓬ ꓟꓽ ꓬꓰ ꓟꓲ ꓓ ꓫꓵꓽ ꓕꓲ ꓟꓬꓱꓽ ꓥ ꓡ ꓐꓯ ꓟ ꓠ ꓠꓬꓲ ꓘꓶꓽ ꓬꓲ ꓚꓱꓹ ꓗꓪ ꓐꓰ ꓣꓳ ꓠ ꓠꓹ ꓓꓴ ꓬꓰ ꓡꓯ꓿ ꓣꓳ ꓘꓴ ꓜꓲ ꓞꓳ ꓗꓪ ꓐꓰ ꓣꓳ ꓔꓯ ꓠꓬ ꓢ ꓢꓴ ꓟꓶ ꓢꓴ ꓔꓯ ꓬꓰ ꓙ ꓟ ꓠꓬ ꓟꓽ ꓬꓰ ꓟꓽ ꓓ ꓫꓵꓽ ꓕꓲ ꓟ ꓥ ꓡꓳ ꓐꓰ ꓟꓸ ꓖꓶ ꓔ ꓡꓳ꓿ ꓮꓸ ꓫꓵ ꓑꓶꓸ ꓓꓴ ꓥ ꓡ ꓐꓯ ꓠꓬ ꓒꓵꓽ ꓶ ꓕꓱ ꓟ ꓠꓬ ꓶꓼ ꓓꓳ ꓫꓱꓹ ꓓꓳ ꓗꓪ ꓐꓰ ꓡꓻ ꓟ ꓥ ꓡꓳ꓿ ꓢꓲ ꓒꓽ ꓬꓰ-ꓢꓴ ꓬꓲ ꓟꓸ ꓟꓲ ꓝꓸ ꓕꓯ ꓢ ꓢꓴ ꓟꓶ ꓢꓴ ꓔꓯ ꓠꓲꓹ ꓠꓵ ꓗꓳꓸ ꓡ ꓡꓳ꓿ ꓬꓲ ꓗꓸ ꓠꓯꓸ ꓢꓲ ꓗꓪ ꓖꓼ ꓢꓴ ꓔꓯ ꓥ ꓟꓲ ꓢ ꓢꓴ ꓟꓶ ꓢꓴ ꓔꓯ ꓠꓲꓹ ꓠꓵ ꓗꓳꓸ ꓠꓹ ꓟ ꓫꓱꓸ ꓤ ꓗꓳꓸ ꓠꓹ ꓟ ꓮꓽ ꓙꓵ ꓔꓯ ꓬꓲ ꓠꓬ ꓘꓴ ꓓꓰꓽˍ ꓟ ꓣꓳ ꓡꓳꓸ ꓟꓳˍ ꓡꓳ꓿ ꓖꓳ ꓖꓳ ꓡꓱ ꓠꓬꓲ ꓢ ꓢꓲ ꓟꓳ ꓢꓴ ꓔꓯ ꓬꓰ ꓙ ꓐꓰ ꓐꓯˍ ꓟ ꓠꓬ ꓞꓳ ꓤ ꓕꓲ ꓐꓱ ꓐꓱ ꓶˍ ꓡꓰ ꓟꓽ ꓥ ꓥ ꓐꓰ ꓢꓲ ꓒꓽ ꓬꓰ-ꓢꓴ ꓗꓸ ꓠꓯꓸ ꓖꓼ ꓢꓴ ꓬꓲ ꓔꓯ ꓙꓵꓻ ꓢꓴ ꓥ ꓕ ꓑꓳꓸ ꓠꓬ ꓢ ꓢꓲ ꓟꓳ ꓢꓴ ꓔꓯ ꓣꓳ ꓐ ꓡ ꓕ ꓑꓳꓸ ꓬꓲꓼ ꓤ ꓠꓹ ꓟ ꓠꓬ ꓶꓻ ꓕꓲ ꓟ ꓥ ꓡꓳ ꓐꓰ ꓣꓳ ꓟꓳꓻ ꓪ ꓓꓻˍ ꓡꓳ꓿ ꓢꓲ ꓒꓽ ꓬꓰ-ꓢꓴ ꓬꓲ ꓚꓲ ꓛꓬ ꓡꓰ ꓬꓲ ꓶꓼ ꓓꓳ ꓫꓱ ꓓꓳ ꓔꓯ ꓞꓳ ꓢ ꓐꓴ ꓔꓯ ꓬꓲ ꓖꓶˍ ꓡꓳ꓿ ꓠꓻ ꓢꓴ ꓒꓬꓽ ꓢꓴ ꓔꓯ ꓬꓲ ꓫꓬꓻ ꓖꓶˍ ꓡꓳ꓿ ꓢꓴ ꓡꓰ ꓒꓰꓻ ꓔ ꓟ ꓔꓯ ꓬꓲ ꓡꓰ ꓖꓳ ꓢꓲ ꓠꓬꓲ ꓒꓵꓽ ꓶˍ ꓟꓲ ꓬꓲ ꓖꓶˍ ꓡꓳ꓿ ꓠꓬꓲ ꓞꓹ ꓢꓴ ꓕꓲ ꓙꓱꓽ ꓗꓪ ꓦꓰꓼ ꓞꓹ ꓡꓳ꓿ ꓖꓳ ꓡꓱ ꓠꓬꓲ ꓢ ꓢꓲ ꓟꓳ ꓢꓴ ꓔꓯ ꓬꓲꓼ ꓙ ꓐꓰ ꓐꓯˍ ꓟ ꓠꓬ ꓢꓲ ꓒꓽ ꓬꓰ-ꓢꓴ ꓗꓸ ꓠꓯꓸ ꓖꓼ ꓢꓴ ꓮꓽ ꓙꓵ ꓐꓱ ꓶ ꓟꓽ ꓬꓰ ꓟꓽ ꓓ ꓕꓲ ꓫꓵꓽ ꓥ ꓡꓳ꓿ ꓝꓮꓲ ꓟ-ꓕꓲ ꓕꓳ ꓶ 25 ꓕꓱ 31 ꓝꓲꓸ ꓗꓪ ꓐꓰ 46 ꓝꓲꓸ ꓗꓪ ꓣꓳ ꓡꓳꓸ ꓠꓬꓲˍ ꓕꓯ ꓐꓯ ꓟꓶ ꓘꓶꓽˍ ꓟ ꓦꓬꓼ ꓠꓬꓲ ꓗꓪ ꓢꓲ ꓒꓽ ꓬꓰ-ꓢꓴ ꓠꓬ ꓣꓳ ꓢ ꓢꓲ ꓟꓳ ꓢꓴ ꓔꓯ ꓬꓰ ꓙ ꓟ ꓔꓯ ꓡꓳꓸ ꓢꓲ ꓠꓬꓲ ꓐꓯ ꓟꓴ ꓘꓶꓽˍ ꓟ ꓔꓯ ꓣꓳ ꓐ ꓙꓽ ꓪˍ ꓡꓳ꓿ ꓪꓰ ꓤ ꓔꓯ ꓙ ꓖꓶ ꓙꓽˍ ꓟ ꓑꓶꓸ ꓓꓴ ꓶꓼ ꓙꓳ ꓫꓱ ꓙꓳˍ ꓡꓳ꓿ ꓙ ꓦꓰꓽ ꓟꓴ ꓢꓴ ꓔꓯ ꓙ ꓖꓶ ꓙꓽˍ ꓟ ꓑꓶꓸ ꓓꓴ ꓶꓼ ꓙꓳ ꓫꓱ ꓙꓳˍ ꓡꓳ꓿ ꓪꓰ ꓤ ꓔꓯ ꓘꓳ ꓣꓴˍ ꓟ ꓝꓮꓲ ꓐꓱ ꓛꓱꓽ ꓟꓴ ꓞꓲ ꓟꓽ ꓚꓳ ꓢꓴ ꓔꓯ ꓐꓱ ꓛꓱꓽ ꓟꓴ ꓞꓲ ꓖꓶ ꓖꓪˍ ꓟ ꓐꓱ ꓓꓴꓽ ꓗꓪ ꓐꓱ ꓓꓻ ꓢꓴ ꓔꓯ ꓚꓳ ꓙꓰˍ ꓟ ꓬꓲ ꓪꓽ ꓔꓯ ꓫꓬꓼ ꓖꓶˍ ꓟ ꓕꓱ ꓡꓱ ꓫꓱꓽ ꓬꓰ ꓢꓴ ꓮꓽ ꓙꓵ ꓠꓬ ꓪꓴ-ꓢ ꓬꓲ ꓡꓯꓼ ꓙ ꓕꓲ ꓛꓱꓽ ꓗꓪ ꓠꓬꓲ ꓠꓸ ꓠꓹ ꓟ ꓪꓴ-ꓢ ꓗꓴꓷꓼ ꓗꓪ ꓞꓲ ꓬꓰ ꓠꓹ ꓟ ꓐꓱ ꓶ ꓢꓲ ꓒꓽ ꓪꓴ-ꓢ ꓕꓵꓼ ꓪꓽ ꓖꓶ ꓔ ꓡꓳ꓿ ꓖꓳ ꓡꓱ ꓠꓬꓲ ꓕꓱ ꓕꓲ ꓟ ꓠꓬ ꓟꓽ ꓬꓰ ꓟꓽ ꓓ ꓫꓵꓽ ꓕꓲ ꓟꓶ ꓥ ꓐꓷ ꓖꓳ ꓟ ꓣꓳ ꓢꓷꓸ ꓪˍ ꓡꓳ꓿ ꓟ-ꓕꓲ ꓕꓳ ꓶ 25 ꓕꓱ 40 ꓝꓲꓸ ꓗꓪ ꓥ ꓟꓲ ꓠꓴ ꓪꓽ ꓠꓬ ꓣꓳ ꓓꓲ ꓡꓰˍ ꓟ ꓥꓪ ꓬꓲꓼ ꓥꓪ ꓠꓬꓲ ꓐꓴ ꓔꓯ ꓬꓲꓼ ꓙ ꓔꓳꓹ ꓙˍ ꓟ ꓠꓬ ꓥꓪ ꓔꓯ ꓬꓲꓼ ꓙ ꓔꓳꓹ ꓙˍ ꓟ ꓥꓳ ꓐꓰ ꓢꓲ ꓒꓽ ꓬꓰ-ꓢꓴ ꓐꓯ ꓔ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ ꓣꓳ ꓟꓲ ꓠꓯ ꓕꓱ ꓟ ꓗꓪ ꓞꓳ ꓙꓳ ꓙꓰˍ ꓕꓯ ꓢꓲ ꓒꓽ ꓬꓰ-ꓢꓴ ꓗꓸ ꓠꓯꓸ ꓖꓼ ꓢꓴ ꓐꓰ ꓐꓯˍ ꓕꓯ ꓙꓵꓻ ꓠꓲꓹ ꓟꓶ ꓢꓴ ꓐꓰ ꓐꓯˍ ꓕꓯ ꓙꓵꓻ ꓠꓲꓹ ꓐꓯˍ ꓟ ꓠꓬ ꓪꓽ ꓘꓴ ꓦꓲ ꓗꓪ ꓪꓽ ꓘꓴ ꓢꓲ ꓠꓬꓲ ꓔꓬ ꓕꓲ ꓖꓼ ꓢꓲꓽ ꓫꓬ ꓕꓳ ꓶ ꓢꓴ ꓟꓸ ꓟꓲ ꓕꓳ ꓶ ꓢꓴ ꓢꓲ ꓠꓬꓲ ꓮ ꓕꓯ ꓥ ꓟꓲ ꓖꓳ ꓡꓰ ꓮꓸ ꓫꓵ ꓟꓽ ꓬꓰ ꓬꓰ ꓔꓬ ꓕꓲ ꓖꓼ ꓟꓽ ꓥ꓿ ꓙꓵꓻ ꓠꓲꓹ ꓐꓯˍ ꓟ ꓠꓬ ꓪꓴ-ꓢ ꓔꓯ ꓙꓵꓻˍ ꓟ ꓗꓪ ꓐꓰ ꓢꓲ ꓒꓽ ꓬꓰ-ꓢꓴ ꓔꓯ ꓙꓵꓻˍ ꓟ ꓗꓪ ꓐꓰ ꓬꓲ ꓢꓲꓽ ꓓꓱꓼ ꓡ ꓟ ꓬꓲ ꓢꓲꓽ ꓓꓱꓼ ꓗꓪ ꓟ ꓕꓲ ꓫꓵꓽ ꓥ ꓡꓳ꓿ ꓖꓳ ꓡꓱ ꓠꓬꓲ ꓢꓲ ꓒꓽ ꓬꓰ-ꓢꓴ ꓔꓯ ꓙꓵꓻˍ ꓟ ꓬꓲ ꓔꓯ ꓠꓲꓹ ꓠꓵˍ ꓟ ꓬꓲ ꓢꓲꓽ ꓠꓬ ꓮꓸ ꓫꓵ ꓥ ꓡ ꓐꓰ ꓐꓯ ꓠꓬ ꓫꓱꓸ ꓤ ꓟꓬꓱꓽ ꓝꓮꓲ ꓔꓱꓹ ꓚꓵˍ ꓟ ꓔꓯ ꓞꓳ ꓙꓳˍ ꓟ ꓢꓲ ꓛꓬ ꓠꓬꓲ ꓠꓲ ꓔꓯ ꓕꓶꓻ ꓕꓶꓻ ꓡꓰ ꓪꓳꓼ ꓞꓹ ꓢꓲ ꓠꓬꓲ ꓢꓸ ꓢꓲ ꓟꓴꓽ ꓢꓴ ꓔꓯ ꓠꓲꓹ ꓗꓴ ꓟꓬ ꓗꓴ ꓖꓶ ꓗꓷ ꓟ ꓕꓱ ꓟ ꓠꓬ ꓚꓵ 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 ꓢꓲꓽ ꓫꓬ ꓕꓳ ꓶ ꓗꓪ ꓙꓳˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓢꓲ ꓒꓽ ꓬꓰ-ꓢꓴ ꓗꓸ ꓠꓯꓸ ꓖꓼ ꓢꓴ ꓮꓽ ꓙꓵ ꓞꓳ ꓟꓳꓽ ꓟꓽ ꓐꓯ ꓞꓳ ꓡꓯꓸ ꓟꓽ ꓐꓯ ꓟꓸ ꓒ ꓟꓽ ꓐꓯ ꓟꓸ ꓟ ꓟꓽ ꓐꓯ ꓮꓽ ꓙꓵ ꓠꓬ ꓞꓳ ꓢꓸ ꓔꓯ ꓡꓳ ꓒꓲ ꓟꓽ ꓓ ꓥ꓿ ꓮꓽ ꓙꓵ ꓠꓬ ꓞꓳ ꓢꓸ ꓔꓯ ꓠꓲꓹ ꓠꓵ ꓗꓴꓸ ꓠꓹ ꓟ ꓞꓳ ꓢꓸ ꓔꓯ ꓟꓽ ꓡꓳ ꓒꓲ ꓠꓹ ꓟ ꓐꓱ ꓶ ꓢꓲꓽ ꓫꓬ ꓕꓳ ꓶ ꓗꓪ ꓐꓯ ꓣꓳ ꓔꓯ ꓟꓸ ꓖꓶ ꓔ ꓡꓳ꓿ ꓕꓱ ꓕꓲ ꓐ ꓗꓪ ꓠꓬ ꓔꓲ ꓒ ꓐꓲ ꓔ ꓤ ꓬꓲ ꓒꓴ ꓡꓰ ꓐꓰ ꓟꓸ ꓖꓶ ꓡ ꓟ ꓢꓲꓽ ꓫꓬ ꓕꓳ ꓶ ꓗꓪ ꓟ ꓡꓳ ꓒꓲ ꓚꓱꓹ ꓔꓯ ꓠꓽ ꓠꓽ ꓘꓳ ꓣꓴ ꓓꓴ ꓬꓰ ꓡꓯ꓿ ꓮꓽ ꓙꓵ ꓢꓴ ꓧꓪ ꓧꓪ ꓕꓱ ꓕꓲ ꓙꓵꓹ ꓢꓲꓽ ꓫꓬ ꓕꓶꓽ ꓗꓪ ꓟ ꓡꓳ ꓒꓱ ꓚꓱꓽ ꓔꓯ ꓢꓪꓸ ꓟꓸ ꓙꓲꓽ ꓗꓪ ꓠꓬ ꓖꓳ-ꓫꓬ-ꓠ ꓟꓽ ꓥ ꓠꓬ ꓖꓳ-ꓫꓬ ꓐꓯˍ ꓟ ꓡꓳ ꓒꓱ ꓚꓱꓽ ꓔꓯ ꓣꓳꓽ ꓢꓳ ꓓꓴ ꓬꓰ ꓡꓯ꓿ ꓖꓳ-ꓫꓬ ꓐꓯˍ ꓟ ꓔꓯ ꓕꓲ ꓐꓱ ꓠꓬ ꓖꓳ-ꓫꓬ ꓐꓯˍ ꓡꓳ꓿ ꓣꓳꓽ ꓡꓲ ꓢꓴ ꓢꓲꓽ ꓫꓬ ꓕꓶꓽ ꓗꓪ ꓠꓽ ꓠꓲ ꓖꓳ-ꓫꓬ-ꓠ ꓐꓲ ꓕꓱ ꓡꓱ ꓟꓬꓱꓺ ꓔ ꓐꓷ꓿ ꓕꓱ ꓟ ꓠꓬ ꓬ-ꓗꓴ ꓬꓲ ꓤ ꓬꓳ-ꓢꓷ ꓬꓲ-ꓙꓲ ꓟꓵꓽ ꓗꓪ ꓔꓬ ꓕꓯ ꓒ-ꓣ-ꓳ ꓪ ꓔꓲ ꓡꓰ ꓬꓲ ꓔꓯ ꓖꓶ ꓔ ꓟ ꓔꓲ ꓔꓶꓸ ꓥ ꓐꓷ꓿ ꓬꓲ ꓚꓰ ꓪꓴꓸ ꓕꓶꓽ 45 ꓕꓱ 9 ꓝꓲꓸ ꓗꓪ ꓐꓰ 10 ꓝꓲꓸ ꓗꓪ ꓣꓳꓽ ꓡꓳꓸ ꓟꓳꓻ ꓪ ꓓꓽ ꓡꓳ꓿ ꓗꓲꓸ ꓠꓯꓸ ꓠꓬ ꓬꓲ-ꓢꓷ-ꓡꓰ ꓡ ꓞꓳ ꓐꓴ ꓠꓬ ꓬꓲ-ꓙꓲ ꓟꓵꓽ ꓗꓪ ꓐꓰ ꓓꓳ ꓙꓰˍ ꓕꓯ ꓖꓳ-ꓫꓬ-ꓠ ꓔꓯ ꓛꓬꓻ ꓦꓲ ꓢꓷꓸ ꓓꓳ ꓡ ꓟ ꓥ ꓐꓷ꓿ ꓕꓱ ꓟ ꓖꓳ-ꓫꓬ-ꓠ ꓠꓬ ꓠꓯꓹ ꓬꓲꓽ ꓟ ꓬꓲ ꓘꓶꓽ ꓗꓪ ꓠꓱꓸ ꓦꓶꓽ ꓧꓪꓽ ꓮꓽ ꓘꓶꓸ ꓙꓲˍ ꓟ ꓟꓵꓽ ꓮꓽ ꓘꓶꓸ ꓙꓲˍ ꓟ ꓕꓲ ꓔꓶꓸ ꓥ ꓐꓷ꓿ ꓠꓯꓹ ꓬꓲꓽ ꓟ ꓐꓶꓽ ꓓꓳ ꓕꓲ ꓛꓱꓽ ꓔꓯ ꓢꓲ ꓗꓪ ꓙꓳˍ ꓟ ꓕꓲ ꓔꓶꓸ ꓥ ꓐꓷ꓿ ꓢꓲꓽ ꓫꓬ ꓕꓶꓽ ꓗꓪ ꓡꓰ ꓟꓳꓻ ꓪ ꓓꓻ ꓥ ꓐꓯˍ ꓠꓬ ꓬꓲ ꓚꓰ ꓪꓴꓸ ꓕꓶꓽ ꓗꓪ ꓬ-ꓗꓴ ꓬꓲ ꓤ ꓐꓴ ꓥ ꓟ ꓬꓲ-ꓢꓷ-ꓡꓰ ꓐꓴ ꓠꓬ ꓦꓯ-ꓐꓳ-ꓣꓳ ꓗꓪ ꓔꓬ ꓡꓳ꓿ ꓖꓳ ꓡꓱ ꓦꓯ-ꓐꓳ-ꓣꓳ ꓗꓪ ꓔꓬ ꓟ ꓙꓲꓽ ꓗꓪ ꓫꓸ ꓓꓴ ꓟꓶꓽ ꓓꓴ ꓟꓶꓽ ꓘꓳꓼ ꓫꓸ ꓘꓳꓼ ꓦꓯꓼ ꓟꓶꓽ ꓘꓳꓼ ꓕꓱ ꓡꓱ ꓓꓳ ꓡ ꓢꓲ ꓠꓬꓲ ꓬꓲ ꓪꓽ ꓠꓬ ꓮꓽ ꓘꓶꓸ ꓫꓸ ꓔꓬ ꓡꓳ꓿ ꓖꓳ ꓕꓯ ꓬꓲ ꓪꓽ ꓤ ꓪꓳ ꓡꓳꓸ ꓪꓳ ꓪ ꓓꓻˍ ꓟ ꓠꓬ ꓬꓲ-ꓙꓲ ꓟꓵꓽ ꓗꓪ ꓓꓰꓽ ꓥ ꓡꓳ꓿ ꓬ-ꓗꓴ ꓬꓲ ꓤ ꓐꓴ ꓠꓬ ꓬꓲ-ꓙꓲ ꓟꓵꓽ ꓗꓪ ꓡ ꓢꓷ ꓤ ꓓꓴ ꓓꓳ ꓓꓴ ꓐꓯ ꓞꓲꓼ ꓐꓯ ꓟꓲ ꓪꓴꓻ ꓠꓹ ꓟ ꓐꓲ ꓶ ꓡ ꓐꓷ꓿ ꓖꓳ ꓟ ꓠꓬ ꓦꓯꓼ ꓟꓶꓽ ꓘꓳꓼ ꓓꓳ ꓡ ꓗꓯꓸ ꓠꓬ ꓠꓬꓲꓽ ꓘꓳꓼ ꓐꓯˍ ꓟ ꓕꓲ ꓘꓳꓼ ꓗꓪ ꓥ ꓐꓷ꓿ ꓖꓳ ꓕꓯ ꓖꓳ ꓕꓲ ꓙꓵꓹ ꓗꓪ ꓬꓲ-ꓙꓲ ꓟꓵꓽ ꓪꓰ ꓤꓰˍ ꓐꓯˍ ꓟ ꓕꓲ ꓔꓶꓸ ꓗꓪ ꓬꓳ-ꓢꓷ ꓔꓬ ꓟ ꓙꓲꓽ ꓥ ꓐꓷ꓿ ꓖꓳ ꓕꓯ ꓬꓳ-ꓢꓷ ꓠꓬ ꓬꓲ-ꓬꓲꓼ ꓐꓴ ꓔꓯ ꓜꓲꓻ ꓗꓯꓸ ꓠꓬ ꓬꓲ-ꓬꓲꓼ ꓐꓴ ꓔꓯ ꓬꓲ-ꓙꓲ ꓟꓵꓽ ꓗꓪ ꓔꓬ ꓡ ꓠꓹ ꓟ ꓬꓲ ꓐꓹ ꓐ ꓔꓯ ꓥ ꓟꓲ ꓧꓳꓽ ꓔꓯꓹ ꓡ ꓠꓹ ꓟ ꓐꓯˍ ꓡꓳ꓿ ꓖꓳ ꓡꓱ ꓢꓲ ꓠꓬꓲ ꓖꓳ-ꓫꓬ-ꓠ ꓕꓲ ꓔꓶꓸ ꓗꓪ ꓔꓬ ꓝꓲ ꓐꓷ꓿ ꓖꓳ-ꓫꓬ-ꓠ ꓠꓬ ꓬꓲ-ꓙꓲ ꓟꓵꓽ ꓗꓪ ꓟꓽ ꓓ ꓟꓵꓽ ꓙꓲˍ ꓟ ꓕꓲ ꓔꓶꓸ ꓥ ꓐꓷ꓿ ꓔꓶ ꓫꓵꓽ ꓔꓶ ꓙꓲꓽ ꓮꓽ ꓘꓶꓸ ꓙꓲˍ ꓟ ꓡꓰ ꓟꓽ ꓞꓲ ꓚꓱꓽ ꓤ ꓟ ꓞꓲ ꓥ ꓟꓲ ꓮꓽ ꓘꓶꓸ ꓫꓳ ꓙꓲˍ ꓟ ꓬꓲ ꓤ ꓮꓽ ꓘꓶꓸ ꓙꓳˍ ꓟ ꓟꓳꓼ ꓠꓲꓸ ꓛꓲ ꓮꓽ ꓘꓶꓸ ꓙꓳˍ ꓟ ꓕꓲ ꓔꓶꓸ ꓥ ꓐꓷ꓿ ꓬꓲ ꓚꓰ ꓪꓴꓸ ꓕꓶ 46 ꓕꓱ 34 ꓝꓲꓸ ꓗꓪ ꓖꓳ-ꓫꓬ-ꓠ ꓠꓬ ꓔꓬ ꓠꓹ ꓟ ꓐꓲ ꓶ ꓮꓽ ꓘꓶꓸ ꓙꓲˍ ꓟ ꓕꓲ ꓔꓶꓸ ꓥ ꓢꓷ ꓮ ꓣꓳ ꓡꓳꓸ ꓒ ꓐꓴ ꓐꓲ ꓶ ꓥ ꓟꓲ ꓮꓽ ꓘꓶꓸ ꓙꓲˍ ꓟ ꓕꓲ ꓔꓶꓸ ꓥ ꓡꓳ ꓐꓰ ꓕꓱ ꓡꓰ ꓐꓯ ꓔ ꓐꓷ꓿ ꓬꓳ-ꓢꓷ ꓫꓵꓻ ꓗꓷ ꓠꓬꓲꓸ ꓢꓲ ꓗꓪ ꓠꓬ ꓬꓲ-ꓢꓷ-ꓡꓰ ꓡ ꓞꓳ ꓐꓴ ꓠꓬ ꓕꓲ ꓠꓬꓲ ꓡꓰ ꓕꓲ ꓠꓬꓲ ꓟꓬꓽ ꓡ ꓐꓶꓹ ꓡ ꓟ ꓟꓬꓽ ꓡ ꓐꓶꓹ ꓡ ꓟ ꓪꓴꓸ ꓠꓬꓲ ꓠꓲ ꓬꓲ-ꓙꓲ ꓟꓵꓽ ꓞꓳ ꓤ ꓐꓴ ꓠꓬ ꓙꓽ ꓫꓬꓸ ꓫꓬꓹ ꓢꓷ ꓬꓲ ꓪꓽ ꓔꓯ ꓬꓲ ꓔꓶꓸ ꓟꓽ ꓖꓶ ꓛꓳ ꓑꓸ ꓬꓰ ꓝꓲˍ ꓟ ꓚꓱꓽ ꓔꓯ ꓡꓳꓸ ꓟꓳˍ ꓡꓳ꓿ ꓖꓳ ꓡꓱ ꓢꓲ ꓠꓬꓲ 430 ꓘꓳꓼ ꓡꓳꓼ ꓡ ꓕꓯ ꓗꓯꓸ ꓠꓬꓲꓸ ꓠꓬ ꓟꓳ-ꓫꓲ ꓡꓰ ꓬꓲ-ꓢꓷ-ꓡꓰ ꓡ ꓞꓳ ꓐꓴ ꓔꓯ ꓬꓲ-ꓙꓲ ꓟꓴꓽ ꓗꓪ ꓐꓰ ꓧꓳꓽ ꓔꓯꓹ ꓙꓰˍ ꓡꓳ꓿ ꓖꓳ ꓕꓯ ꓖꓳ-ꓫꓬ-ꓠ ꓗꓪ ꓚꓳꓸ ꓠꓲ ꓢ ꓘꓳꓸ ꓑꓯꓸ ꓟ ꓔꓲ ꓔꓶꓸ ꓗꓪ ꓬꓲ ꓪꓽ ꓚꓲꓸ ꓡ ꓐꓷ꓿ ꓖꓳ ꓟ ꓠꓬ ꓬꓲ-ꓢꓷ-ꓡꓰ ꓡ ꓞꓳ ꓐꓴ ꓬꓲ-ꓙꓲ ꓟꓴꓽ ꓗꓪ ꓐꓰ ꓓꓳ ꓡ ꓟ ꓬꓲ ꓪꓴꓸ ꓕꓲ ꓔꓶꓸ ꓥ ꓐꓷ꓿ ꓖꓳ ꓡꓱ ꓢꓲ ꓠꓬꓲ ꓠꓯꓹ ꓬꓰ ꓟ ꓔꓯ 41 ꓧꓪꓹ ꓬꓲ ꓪꓽ ꓠꓬ ꓖꓴꓽ ꓡ ꓢꓲ ꓠꓲ ꓙꓻ ꓡ ꓢꓲ ꓠꓬꓲ ꓬꓲ ꓪꓽ ꓠꓬ ꓟꓳꓻ-ꓮ ꓐꓯˍ ꓟ ꓪꓽ ꓓꓲ ꓟꓵꓽ ꓕꓲ ꓔꓴꓸ ꓗꓪ ꓬꓲ ꓪꓽ ꓔꓬ ꓐꓷ꓿ ꓬꓲ-ꓙꓲ ꓟꓵꓽ ꓗꓪ ꓬꓲ-ꓙꓲ ꓪꓸ ꓔꓲ 26 ꓣꓳ ꓐꓯˍ ꓟ ꓕꓲ ꓣꓳ ꓙꓲˍ ꓕꓯ BC 672 ꓘꓳꓼ ꓐꓰ 525 ꓘꓳꓼ ꓠꓬꓲꓽ ꓗꓴꓸ ꓚ ꓗꓪ ꓔꓬ ꓪꓴꓸ ꓫꓵꓽ ꓥ ꓐꓷ꓿ ꓟꓸ ꓟꓲ ꓔꓯ ꓕꓲ ꓕꓲ ꓘꓳꓸ ꓗꓪ ꓠꓽ ꓢꓲ ꓓꓴ ꓥꓳ꓿ ꓕꓱ ꓡꓱ ꓐ ꓗꓪ ꓠꓬ ꓮ ꓣꓲ ꓡꓲ ꓢꓴ ꓢꓰꓽ ꓔꓯ ꓠ ꓠꓹ ꓢꓶ ꓓꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓰ ꓫꓵꓻ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓓꓴ ꓬꓲꓼ ꓡꓯ ꓮꓽ ꓙꓵ ꓢꓴ ꓧꓪ ꓧꓪ꓿ ꓔꓬ ꓟ ꓡꓲ ꓢꓴ ꓠꓲꓹ ꓔꓬ ꓟ